ꓬꓲ-ꓢꓷ-ꓡꓰ ꓐꓴ ꓔꓯ ꓐꓹ ꓐ ꓪꓴ-ꓢ ꓡꓰ ꓬꓲ-ꓙꓲ ꓟꓵꓽ ꓗꓪ ꓐꓰ ꓧꓳꓽ ꓓꓳ ꓢꓲ ꓠꓲ ꓘꓰ-ꓠ ꓟꓵꓽ ꓗꓪ ꓧꓳꓽ ꓓꓵꓽ ꓬꓰ ꓕꓯ ꓬꓲ ꓪꓽ ꓢꓯꓼ ꓐꓽ ꓬꓰ ꓟ ꓚ ꓟꓲꓽ ꓗꓪ ꓐꓰ ꓠꓬꓲꓸ ꓠꓬꓲ ꓬꓳ-ꓦ ꓗꓪ ꓧꓪꓸ ꓛꓲ ꓢꓳ ꓣꓴ ꓠꓹ ꓟ ꓐꓱ ꓶ ꓝꓮꓲ ꓕꓲ ꓧꓪ ꓣꓳ ꓡꓲ ꓢꓴ ꓬꓲꓼ ꓤ ꓠꓬꓲ ꓤ ꓐꓴ ꓔꓯ ꓬꓲꓼ ꓠꓬꓲꓸ ꓢꓯꓼ ꓖꓶ ꓩꓴ ꓡ ꓡꓳ꓿ ꓬꓲ-ꓢꓷ-ꓡꓰ ꓐꓴ ꓬꓲ-ꓙꓲ ꓟꓵꓽ ꓗꓪ ꓔꓬ ꓕꓯ ꓬꓲ ꓪꓽ ꓠꓬ ꓚꓳ ꓑꓸ ꓥ ꓡꓳ꓿ ꓪꓽ ꓖꓼ ꓪ ꓟꓳ ꓟꓽ ꓒꓵꓽ ꓥ ꓟꓲ ꓬꓲ ꓪꓽ ꓟꓽ ꓪ꓿ ꓬꓲ ꓪꓽ ꓬꓲ-ꓙꓲ ꓟꓵꓽ ꓗꓪ ꓔꓬ ꓕꓯ ꓔꓶ ꓤ ꓔꓶ ꓓꓳꓻˍ ꓟ ꓥ ꓟꓲ ꓕꓲ ꓘꓳꓼ ꓗꓪ ꓕꓲ ꓧꓪꓹ ꓤ ꓔꓶ ꓤ ꓔꓶ ꓓꓳ ꓪˍ ꓡꓳ꓿ ꓕꓱ ꓡꓱ ꓕꓲ ꓧꓪꓹ ꓤ ꓔꓶ ꓤ ꓔꓶ ꓓꓳ ꓪ ꓠꓹ ꓟ ꓐꓱ ꓶ ꓥ ꓟꓲ ꓬꓲ ꓪꓽ ꓠꓬ ꓬꓲ ꓪꓽ ꓟꓵꓽ ꓗꓪ ꓠꓯ ꓬꓰ ꓙꓳˍ ꓡꓳ꓿ ꓬꓲ-ꓙꓲ ꓟꓵꓽ ꓗꓪ ꓙꓳˍ ꓟ ꓠꓯ ꓬꓰ ꓕꓱ ꓟ ꓪꓴꓽ ꓡ ꓠꓹ ꓟ ꓐꓱ ꓶ ꓟꓶꓽ ꓦ ꓦ ꓡ ꓠꓹ ꓟ ꓕꓱ ꓟ ꓔꓯ ꓦꓴ ꓠꓬꓹ ꓠ ꓗꓹ ꓡꓳ꓿ ꓟꓶꓽ ꓦ ꓦ ꓡ ꓕꓯ ꓬꓲ ꓪꓽ ꓟꓵꓽ ꓗꓪ ꓠꓬ ꓕꓲ ꓘꓳꓼ ꓕꓲ ꓧꓪꓹ ꓤ ꓦ ꓡ ꓡꓳ꓿ ꓕꓱ ꓡꓱ ꓦ ꓡ ꓕꓯ ꓠꓯ ꓬꓰ ꓕꓱ ꓟ ꓪꓴꓽ ꓡ ꓢꓲ ꓠꓲ ꓬꓲ ꓪꓽ ꓔꓶ ꓤ ꓔꓶ ꓓꓳ ꓪˍ ꓡꓳ꓿ ꓠꓱꓸ ꓐꓯꓼ ꓬꓲ ꓚꓱꓸ ꓗꓪ ꓬꓲ ꓪꓽ ꓠꓬꓲꓽ ꓧꓪꓹ ꓢ ꓧꓪꓹ ꓔꓶ ꓤ ꓠꓲꓹ ꓫꓵˍ ꓡꓳ ꓐꓰ ꓐꓯ ꓕꓯ ꓠꓬ ꓟꓲ ꓠꓯ ꓔꓯ ꓢꓯꓼ ꓕꓵꓼ ꓢꓲ ꓪꓴꓽ ꓧꓶ ꓢꓲ ꓓꓴ ꓠ ꓗꓹ ꓡꓳ꓿ ꓬꓲꓻ ꓙꓬ ꓔꓯ ꓥ ꓟꓲ ꓔꓯꓹ ꓢꓲ ꓠꓲ ꓕꓲ ꓠ ꓗꓹ ꓡꓳ꓿ ꓮꓽ ꓘꓶꓸ ꓪꓴꓽ ꓧꓶˍ ꓡꓳ꓿ ꓮꓽ ꓘꓶꓸ ꓬꓰ ꓫꓸ ꓟ ꓟꓵꓽ ꓗꓪ ꓬꓲ ꓪꓽ ꓕꓱ ꓡꓱ ꓔꓬ ꓕꓯ ꓬꓲ ꓪꓽ ꓔꓯ ꓐꓹ ꓐ ꓪꓴ-ꓢ ꓡꓰ ꓫꓱꓸ ꓤ ꓢꓲ ꓠꓲ ꓬꓲ-ꓙꓲ ꓟꓵꓽ ꓗꓪ ꓐꓰ ꓧꓳꓽ ꓓꓳ ꓢꓲ ꓠꓲ ꓘꓰ-ꓠ ꓟꓵꓽ ꓗꓪ ꓧꓳꓽ ꓓꓵꓽ ꓬꓰˍ ꓡꓳ꓿ ꓘꓰ-ꓠ ꓟꓵꓽ ꓗꓪ ꓠꓬ ꓬꓲ ꓪꓽ ꓠꓬ ꓕꓲ ꓘꓳꓼ ꓗꓪ ꓗꓴ ꓧꓪꓹ ꓔꓶ ꓤ ꓓꓻˍ ꓟ ꓟꓵꓽ ꓥ ꓡꓳ꓿ ꓧꓶꓽ ꓚꓲ ꓟꓲ ꓥ ꓡꓳ꓿ ꓖꓳ ꓡꓱ ꓥ ꓟꓲ ꓐꓹ ꓐ ꓪꓴ-ꓢ ꓠꓬ ꓬꓲ ꓪꓽ ꓔꓯ ꓶꓼ ꓥꓳ ꓙꓱꓽ ꓖꓶ ꓢꓲ ꓠꓲ ꓬꓲ ꓪꓽ ꓔꓶ ꓤ ꓔꓶ ꓓꓳ ꓔ ꓟ ꓢꓲꓹ ꓢꓲ ꓡꓳ ꓢꓲ ꓪꓽ ꓒꓬꓽ ꓬꓲ ꓪꓽ ꓔꓶ ꓤ ꓔꓶ ꓓꓳ ꓔ ꓟ ꓔꓯ ꓪꓴꓽ ꓡ ꓠꓹ ꓟ ꓐꓱ ꓶ ꓠꓯꓼ ꓠꓯꓼ ꓗꓪ ꓠꓬ ꓟꓴ ꓘꓴꓸ ꓟꓶꓽ ꓦ ꓦ ꓖꓶˍ ꓡꓳ꓿ ꓧꓶꓽ ꓚꓲ ꓟꓲ ꓟꓲ ꓠꓯ ꓘꓴꓽ ꓠꓯꓸꓼ ꓗꓪ ꓠꓬ ꓬꓲꓻ ꓢꓯꓸ ꓕꓱ ꓟ ꓔꓯ ꓓꓳ ꓡ ꓝꓲ ꓢꓲ ꓠꓲ ꓶꓼ ꓥꓳ ꓙꓱꓽ ꓖꓶˍ ꓡꓳ꓿ ꓕꓱ ꓡꓱ ꓔꓶ ꓤ ꓔꓶ ꓓꓳ ꓢꓲ ꓠꓲ ꓬꓲ ꓪꓽ ꓠꓬ ꓤ ꓗꓹ ꓛꓲ ꓓꓳ ꓗꓹ ꓛꓲ ꓔꓶ ꓤ ꓔꓶ ꓓꓳ ꓢꓲ ꓶꓻ ꓡꓯꓼ ꓬꓰ ꓢꓲ ꓒꓳꓽ ꓫꓵꓽ ꓙꓳ ꓡ ꓠꓬ ꓟꓲ ꓓꓳꓽ ꓧꓪ ꓪꓴ-ꓢ ꓔꓯ ꓟꓽ ꓫꓵꓸ ꓟꓳ꓿ ꓠꓱꓸ ꓐꓯꓼ ꓠꓲꓽ ꓐꓲꓽ ꓢꓲ ꓐꓲꓽ ꓔꓯ ꓪꓴ-ꓢꓳ ꓠꓴ ꓔꓯ ꓫꓸ ꓟꓳ ꓐꓰ ꓬꓲ ꓪꓽ ꓕꓱ ꓡꓰ ꓬꓰˍ ꓡꓳ꓿ ꓗꓹ ꓛꓲ ꓑꓮꓲ ꓬꓰˍ ꓡꓳ꓿ ꓕꓱ ꓡꓱ ꓬꓰˍ ꓟ ꓗꓪ ꓐꓰ ꓐꓹ ꓐ ꓪꓴ-ꓢ ꓠꓬ ꓬꓲ ꓪꓽ ꓔꓯ ꓝꓮꓲ ꓬꓲ-ꓢꓷ-ꓡꓰ ꓟꓵꓽ ꓗꓪ ꓐꓰ ꓖꓼ ꓓꓳ ꓖꓶ ꓢꓲ ꓢꓴ ꓟꓵꓽ ꓢꓴ ꓡꓳ ꓗꓪ ꓚꓳ ꓑꓸ ꓬꓰ ꓓꓴ ꓔꓳꓹ ꓜꓳꓽˍ ꓡꓳ꓿ ꓕꓱ ꓡꓱ ꓔꓳꓹ ꓜꓳꓽˍ ꓕꓯ ꓬꓲ ꓪꓽ ꓠꓬ ꓝꓮꓲ ꓐꓹ ꓐ ꓪꓴ-ꓢꓳ ꓥꓪ ꓠꓴꓽ ꓛꓬꓻ ꓬꓰꓳ ꓐꓰ ꓐꓯ ꓢꓲ ꓓꓵꓽ ꓙꓽ ꓒꓳꓹ ꓬꓲꓼ ꓡ ꓕꓯ ꓬꓲ-ꓢꓷ-ꓡꓰ ꓗꓴꓷꓼ ꓗꓪ ꓝꓮꓲ ꓐꓹ ꓐ ꓪꓴ-ꓢ ꓠꓬ ꓧꓳꓽ ꓬꓲꓼ ꓡ ꓡꓳ꓿ ꓝꓮꓲ ꓬꓲ ꓪꓽ ꓞꓲꓼ ꓤ ꓡꓯꓹ ꓤ ꓗꓪ ꓪꓴ-ꓢ ꓔꓯ ꓟꓲ ꓬꓰ ꓢꓲ ꓠꓲ ꓝꓮꓲ ꓕꓱ ꓡꓱ ꓪꓴꓸ ꓬꓰꓳ꓾ ꓪꓴ-ꓢ ꓔꓯ ꓟꓲ ꓬꓰꓳ꓾ ꓪꓴ-ꓢ ꓔꓯ ꓟꓽ ꓫꓸ ꓟꓳ ꓗꓴꓸ ꓗꓷ ꓬꓰ ꓠꓬ ꓝꓮꓲ ꓕꓲ ꓗꓪ ꓢꓴ ꓟꓵꓽ ꓢꓴ ꓡꓳ ꓗꓪ ꓚꓳ ꓑꓸ ꓬꓰ ꓓꓴ ꓗꓷ ꓬꓰˍ ꓡꓳ꓿ ꓕꓱ ꓡꓱ ꓬꓲ ꓪꓽ ꓔꓳꓹ ꓜꓳꓽˍ ꓟ ꓠꓬ ꓬꓲ ꓪꓽ ꓕꓲ ꓞꓲꓼ ꓤ ꓡꓯꓹ ꓤ ꓬꓲ-ꓢꓷ-ꓡꓰ ꓕꓲ ꓤꓶꓻ ꓗꓪ ꓫꓵꓻ ꓧꓪꓹ ꓕꓱ ꓡꓱ ꓔꓳꓹ ꓜꓳꓽˍ ꓡꓳ꓿ ꓚ ꓟꓲꓽ ꓕꓱ ꓟ ꓗꓪ ꓐꓰ ꓠꓬꓲꓸ ꓠꓬꓲ ꓣꓳ ꓢꓳ ꓣꓴ ꓓꓴ ꓠꓬ ꓣꓳ ꓡꓲ ꓢꓴ ꓬꓲꓼ ꓤ ꓠꓬꓲ ꓤ ꓐꓴ ꓣꓳ ꓔꓶ ꓤ ꓔꓶ ꓓꓳꓻˍ ꓟ ꓗꓪ ꓣꓳ ꓶꓻ ꓡꓯꓼ ꓬꓰˍ ꓟ ꓗꓪ ꓪꓴ-ꓢ ꓠꓬꓲ ꓚ ꓔ ꓚ ꓢꓲ ꓠꓲ ꓪꓴ-ꓢ ꓡꓰ ꓶꓼ ꓥꓳꓽ ꓙꓱꓽ ꓖꓶ ꓡ ꓕꓯ ꓚꓲ ꓛꓬ ꓪ ꓡ ꓟ ꓒꓴ ꓫꓵ ꓕꓱ ꓟ ꓔꓯ ꓪꓴ-ꓢ ꓔꓯ ꓫꓸ ꓟꓳ ꓐꓰ ꓔꓲ ꓖꓶ ꓡꓲ ꓖꓶ ꓗꓴꓸ ꓝꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓐꓹ ꓐ ꓪꓴ-ꓢ ꓠꓬ ꓬꓲ ꓪꓺꓼ ꓠꓲꓹ ꓫꓵˍ ꓟ ꓗꓪ ꓐꓰ ꓣꓳ ꓔꓯ ꓶꓼ ꓥꓳꓽ ꓙꓱꓽ ꓖꓶˍ ꓟ ꓟꓽ ꓥ꓿ ꓖꓳ ꓡꓱ ꓥ ꓟꓲ ꓣꓳ ꓠꓬ ꓐꓹ ꓐ ꓪꓴ-ꓢ ꓔꓯ ꓫꓸ ꓟꓳ ꓗꓴꓸ ꓠ ꓗꓹ ꓡꓳ꓿ ꓐꓹ ꓐ ꓪꓴ-ꓢ ꓔꓯ ꓫꓸ ꓟꓳ ꓗꓴꓸ ꓢꓴ ꓔꓯ ꓠꓬ ꓟꓲꓽ ꓠꓲꓹ ꓡꓴꓽ ꓖꓶˍ ꓥꓳ ꓐꓰ ꓢꓲꓽ ꓫꓬ ꓕꓳ ꓶ ꓗꓪ ꓐꓳ ꓔ ꓡꓳ꓿ ꓖꓳ ꓟ ꓑꓳꓸ ꓓꓴ ꓣꓳ ꓠꓬ ꓐꓹ ꓐ ꓪꓴ-ꓢ ꓔꓯ ꓫꓸ ꓟꓳ ꓗꓴꓸ ꓠꓹ ꓟ ꓐꓱ ꓶ ꓢꓳ ꓣꓴ ꓡꓯ꓿ ꓕꓱ ꓐꓰ ꓣꓳ ꓡꓲ ꓢꓴ ꓬꓲꓼ ꓤ ꓠꓬꓲ ꓤ ꓐꓴ ꓠꓬ ꓣꓳ ꓢꓳ ꓣꓴ ꓓꓴ ꓮꓽ ꓘꓶꓸ ꓙꓳ ꓗꓽ ꓖꓶ ꓠꓲꓹ ꓫꓵˍ ꓟ ꓠꓬ ꓒꓴ ꓫꓵ ꓙꓳ ꓡ ꓔꓶ ꓤ ꓔꓶ ꓓꓳ ꓢꓲ ꓠꓲ ꓪ ꓤ ꓪ ꓓꓳ ꓡ ꓠꓬ ꓪꓴ-ꓢ ꓔꓯ ꓫꓸ ꓟꓳˍ ꓟ ꓕꓯꓽ ꓢꓳ ꓟꓲ ꓠꓯ ꓡ ꓞꓳ ꓐꓴ ꓟꓲꓸ ꓙꓽ ꓗꓪ ꓟꓲ ꓓꓳꓽ ꓪ ꓠꓹ ꓟ ꓐꓱ ꓶ ꓚꓲ ꓛꓬ ꓒꓴ ꓫꓵ ꓔꓯ ꓮꓽ ꓔꓳ ꓔꓳ ꓣꓱꓽ ꓒꓬꓹ ꓕꓲ ꓕꓱ ꓡꓱ ꓬꓰˍ ꓟ ꓗꓪ ꓐꓰ ꓪꓴ-ꓢ ꓔꓯ ꓔꓲ ꓖꓶ ꓡꓲꓸ ꓖꓶˍ ꓟ ꓗꓪ ꓠꓬ ꓢꓯꓼ ꓐꓽ ꓕꓱ ꓡꓱ ꓬꓰˍ ꓟ ꓗꓪ ꓐꓰ ꓣꓳ ꓘꓴꓽ ꓠꓯꓸꓼ ꓗꓪ ꓢꓯꓼ ꓐꓽ ꓬꓰ ꓓꓴ ꓢꓴ ꓟꓵꓽ ꓢꓴ ꓡꓳ ꓗꓪ ꓪꓽ ꓖꓼ ꓪꓽ ꓟꓳ ꓜꓽ ꓬꓰ ꓗꓪ ꓛꓲ ꓫꓸ ꓬꓰ ꓓꓴ ꓕꓽ ꓗꓷ ꓬꓰ ꓝꓲ ꓐꓰ ꓪꓴ-ꓢ ꓐꓯ ꓘꓶꓽ ꓗꓪ ꓐꓰ ꓢꓳ ꓣꓴ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓪꓴ-ꓢ ꓡꓰ ꓣꓳ ꓡꓲ ꓢꓴ ꓫꓵꓽ ꓔꓯ ꓶꓼ ꓥꓳꓽ ꓙꓱꓽ ꓖꓶ ꓔ ꓡꓳ꓿ ꓣꓳ ꓮꓽ ꓒꓵꓽ ꓮ ꓑ ꓦꓬꓼ ꓠꓬꓲ ꓗꓪ ꓮꓽ ꓘꓶꓸ ꓫꓸ ꓢꓲ ꓗꓳꓹ ꓣꓳ ꓖꓳ ꓡꓱ ꓥ ꓟꓲ ꓠꓬꓲꓸ ꓠꓬꓲ ꓣꓳ ꓜꓲꓻ ꓗꓪ ꓣꓳ ꓡꓲ ꓢꓴ ꓬꓲꓼ ꓤ ꓠꓬꓲ ꓤ ꓐꓴ ꓮ ꓡꓲ ꓕꓱ ꓟꓵꓽ ꓗꓪ ꓔꓬ ꓢꓴ ꓔꓯ ꓥ ꓟꓲ ꓐꓹ ꓐ ꓪꓴ-ꓢ ꓠꓬ ꓶꓼ ꓥꓳꓽ ꓙꓱꓽ ꓖꓶ ꓔꓬ ꓡꓳ꓿ ꓕꓱ ꓡꓱ ꓶꓼ ꓥꓳꓽ ꓙꓱꓽ ꓖꓶˍ ꓟ ꓔꓯ ꓘꓳ ꓣꓴ ꓟꓶ ꓢꓴ ꓣꓳ ꓡꓲ ꓢꓴ ꓬꓲꓼ ꓤ ꓠꓬꓲ ꓤ ꓐꓴ ꓡ ꓞꓳ ꓟꓲꓸ ꓙꓽ ꓗꓪ ꓒꓬꓼ ꓟꓬ ꓪ ꓠꓹ ꓟ ꓐꓱ ꓶ ꓟꓲ ꓓꓳꓽ ꓪ ꓠꓹ ꓟ ꓐꓱ ꓶ ꓪꓴ-ꓢ ꓡꓰ ꓖꓶˍ ꓟ ꓶꓼ ꓤ ꓫꓱꓹ ꓤ ꓔꓯ ꓮꓽ ꓔꓳ ꓔꓳ ꓕꓲ ꓠꓲ ꓒꓬꓹ ꓠꓲ ꓣꓱꓽ ꓠꓲ ꓬꓰˍ ꓟ ꓟꓽ ꓥ ꓥ꓾ ꓗꓹ ꓛꓲ ꓑꓮꓲ ꓬꓰˍ ꓟ ꓟꓽ ꓥ ꓥ ꓐꓰ ꓪꓴ-ꓢ ꓟꓲꓸ ꓙꓽ ꓗꓪ ꓒꓬꓽ ꓟꓬ ꓪ ꓠꓹ ꓟ ꓐꓱ ꓶ ꓪꓴ-ꓢ ꓔꓯ ꓫꓸ ꓟꓳ ꓔꓲ ꓖꓶ ꓡꓲꓸ ꓖꓶˍ ꓟ ꓗꓪ ꓐꓰ ꓪꓴ-ꓢ ꓡꓰ ꓖꓶˍ ꓟ ꓶꓼ ꓤ ꓫꓱꓹ ꓤ ꓕꓶꓻ ꓬꓰ ꓠꓹ ꓟ ꓐꓱ ꓶ ꓪꓴ-ꓢ ꓐꓯ ꓘꓶ ꓕꓯ ꓟ ꓗꓪ ꓐꓰ ꓣꓳ ꓐꓱ ꓶ ꓚꓲ ꓛꓬ ꓐꓱ ꓶ ꓠꓴ ꓐꓱ ꓶ ꓧꓪꓸ ꓛꓲ ꓓꓴ ꓒꓲꓼ ꓡ ꓝꓲ ꓐꓰ ꓪꓴ-ꓢ ꓐꓯ ꓘꓶ ꓗꓪ ꓐꓰ ꓠꓴ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿